ꓮꓸ ꓙꓵ ꓢꓲ ꓡꓰ ꓧꓪ ꓧꓪ ꓐꓰ ꓐꓯ ꓩꓴ ꓡ ꓥꓳ꓿ ꓥ ꓪ ꓟꓲ ꓟꓲ ꓥ ꓟꓲ ꓣꓳ basic speaking ꓕꓲ ꓕꓲ ꓟ ꓔꓯ ꓡꓯꓼ ꓫꓵ ꓔꓲ ꓢꓳ ꓢꓲ ꓓꓴ ꓬꓲ ꓡꓯ ꓥꓳ ꓠꓯ꓾ ꓟꓲ ꓟꓲ ꓣꓳ ꓢꓳ ꓓꓴ ꓠꓽ ꓠꓲ ꓥ ꓬꓲ ꓔꓯ ꓜꓲ ꓠꓲ ꓫꓵˍ ꓡꓳ꓿ ꓠꓴ ꓥ ꓔꓯ ꓜꓲ ꓠꓲ ꓫꓵˍ ꓡ ꓥꓳ ꓠꓯ꓾ ꓥ ꓔꓲ ꓟꓽ ꓟꓽ ꓞꓲ ꓬꓲ ꓪꓽ ꓠꓴ ꓔꓯ ꓜꓲ ꓠꓲ ꓫꓵˍ ꓡꓳ ꓐꓯ ꓓꓳ ꓕꓲ ꓕꓲ ꓩꓴ ꓟ ꓠꓽ ꓠꓲ ꓣꓳ ꓡꓯꓼ ꓫꓵ ꓢꓳ ꓢꓲ ꓓꓴ ꓬꓲ ꓡꓯ ꓥꓳ ꓠꓯ꓾ ꓕꓲ ꓩꓴ ꓟ ꓠꓽ ꓠꓲ ꓟꓯ-ꓢꓯꓸ-ꓙꓬ ꓗꓪ ꓠꓲ ꓟꓸ ꓓꓳ ꓦ ꓪ ꓥꓳ ꓠꓯ꓾ ꓢꓯꓸ ꓐꓬꓱꓽ ꓥ ꓟꓲ ꓟꓽ ꓫꓬꓼ ꓓ ꓢꓲ ꓮ ꓟꓶ ꓡꓰ ꓡꓯꓼ ꓫꓵ ꓫꓬꓹ ꓩꓴ ꓡ ꓟ ꓥꓳ꓿ ꓖꓳ ꓡꓱ ꓠꓬꓲ ꓣꓳ ꓡꓯꓼ ꓫꓵ ꓢꓳ ꓢꓲ ꓓꓴ ꓬꓲ ꓡꓯ ꓥꓳ ꓠꓯ꓾ ꓪꓴꓸ ꓕꓲ ꓘꓶꓽ ꓣꓳ ꓢꓳ ꓓꓴ ꓠꓽ ꓠꓲ I want to meet you ꓠꓴ ꓔꓯ ꓥꓪ ꓜꓲ ꓠꓲ ꓫꓵˍ ꓡꓳ ꓐꓯˍ ꓟ ꓥ ꓪ꓿ I want to meet you ꓠꓴ ꓔꓯ ꓥꓪ ꓜꓲ ꓠꓲ ꓫꓵˍ ꓡꓳ꓿ ꓠꓬꓲ ꓘꓶꓽ they want to meet you ꓠꓴ ꓔꓯ ꓬꓲ ꓪꓽ ꓜꓲ ꓠꓲ ꓫꓵˍ ꓡꓳ꓿ They want to meet you ꓠꓴ ꓔꓯ ꓬꓲ ꓪꓽ ꓜꓲ ꓠꓲ ꓫꓵˍ ꓡꓳ꓿ They want to meet you ꓠꓴ ꓔꓯ ꓬꓲ ꓪꓽ ꓜꓲ ꓠꓲ ꓫꓵˍ ꓡꓳ꓿ We want to meet her ꓬꓲ ꓔꓯ ꓥꓪ ꓠꓴ ꓜꓲ ꓠꓲ ꓫꓵˍ ꓡꓳ ꓐꓯˍ ꓟ ꓥ ꓪ꓿ We want to meet her ꓬꓲ ꓔꓯ ꓥꓪ ꓠꓴ ꓜꓲ ꓠꓲ ꓫꓵˍ ꓡꓳ꓿ ꓬꓲ ꓔꓯ ꓐꓯ ꓠꓬꓹ ꓓꓴ ꓠꓲ ꓜꓽ ꓟꓶ ꓜꓽ ꓔꓯ ꓐꓯ ꓠꓬꓹ ꓟ ꓥ ꓪ ꓥꓳ ꓠꓯ꓿ ꓕꓲ ꓟ ꓡꓰ ꓟ ꓞꓲ ꓣꓳ ꓢꓴ ꓓꓴ ꓠꓲ he wants to meet us ꓥꓳ ꓠꓯ꓾ ꓬꓲ ꓥꓪ ꓣꓳ ꓔꓯ ꓜꓲ ꓡꓰ ꓘꓳ ꓠꓲ ꓫꓵˍ ꓡꓳ꓿ He wants to meet us ꓣꓳ ꓔꓯ ꓬꓲ ꓜꓲ ꓠꓲ ꓫꓵˍ ꓡꓳ ꓐꓯˍ ꓟ ꓥ ꓪ ꓥꓳ ꓠꓯ꓿ He wants to meet us ꓣꓳ ꓔꓯ ꓬꓲ ꓜꓲ ꓠꓲ ꓫꓵˍ ꓡꓳ ꓐꓯˍ ꓟ ꓥ ꓪ꓿ ꓮ ꓟꓶ ꓣꓳ ꓢꓴ ꓓꓴ ꓠꓲ they want to meet him ꓤ ꓬꓲ ꓔꓯ ꓬꓲ ꓪꓽ ꓜꓲ ꓡꓰ ꓘꓳ ꓠꓲ ꓫꓵˍ ꓡꓳ꓿ ꓥ ꓠꓬꓲ ꓜꓲ ꓠꓲ ꓫꓵˍ ꓡꓳ ꓐꓯˍ ꓟ ꓥ ꓪ ꓥꓳ ꓠꓯ꓿ They want to meet him ꓬꓲ ꓔꓯ ꓬꓲ ꓪꓽ ꓜꓲ ꓠꓲ ꓫꓵˍ ꓡꓳ꓿ ꓮ ꓟꓶ ꓣꓳ ꓢꓴ ꓓꓴ ꓠꓲ she wants to meet them ꓬꓲ ꓪꓽ ꓔꓯ ꓬꓲ ꓜꓲ ꓠꓲ ꓫꓵˍ ꓡꓳ ꓐꓯˍ ꓟ ꓥ ꓪ꓿ ꓜꓽ ꓟꓶ ꓜꓽ ꓬꓲ ꓠꓽ ꓠꓲ ꓬꓲ ꓪꓽ ꓔꓯ ꓜꓲ ꓠꓲ ꓫꓵˍ ꓡꓳ ꓐꓯˍ ꓕꓽ ꓠꓲ she wants to meet them ꓮ ꓡꓲ ꓐꓯˍ ꓥ ꓥꓳ ꓠꓯ꓿ ꓬꓲ ꓪꓽ ꓔꓯ ꓜꓲ ꓠꓲ ꓫꓵˍ ꓡꓳ ꓐꓯˍ ꓟ ꓥ ꓪ꓿ ꓮ ꓟꓶ ꓣꓳ ꓢꓴ ꓓꓴ ꓠꓲ they want to meet us ꓣꓳ ꓔꓯ ꓬꓲ ꓪꓽ ꓜꓲ ꓠꓲ ꓘꓳ ꓠꓲ ꓫꓵˍ ꓡꓳ꓿ ꓥ ꓠꓬꓲ ꓬꓲ ꓪꓽ ꓜꓲ ꓠꓲ ꓫꓵˍ ꓡꓳ ꓐꓯˍ ꓟ ꓥ ꓪ꓿ They want to meet us ꓣꓳ ꓔꓯ ꓬꓲ ꓪꓽ ꓜꓲ ꓠꓲ ꓫꓵˍ ꓡꓳ꓿ ꓕꓲ ꓟ ꓕꓲ ꓫꓬꓼ ꓕꓲ ꓫꓬꓼ ꓡ ꓔ ꓥꓳ ꓠꓯ ꓖꓶ ꓠꓲ ꓟꓽ ꓪꓽ ꓡꓯꓽ ꓘꓳˍ ꓬꓲ ꓟꓸ ꓟꓲ ꓟ ꓕꓲ ꓡꓰ ꓮ ꓔꓯ ꓟꓽ ꓫꓱꓸ ꓡꓯꓽ ꓘꓳˍ ꓥ ꓥꓳ ꓠꓯ꓿ ꓖꓳ ꓡꓱ ꓠꓬꓲ ꓚ ꓟꓽ ꓠ ꓕꓽ ꓗꓷ ꓞꓲ ꓠꓴ ꓪꓽ ꓖꓶ-ꓣ-ꓟꓷ ꓢꓳ ꓠꓲ ꓫꓵˍ ꓢꓴ ꓠꓽ ꓠꓲ ꓐꓲ ꓣꓳ ꓡꓲ ꓢꓴ ꓐꓴ ꓢꓴ ꓠꓲ ꓬꓴ-ꓕꓴ ꓗꓪ ꓢꓳ ꓛꓲˍ ꓡꓳ ꓥꓳ ꓠꓯ꓿ ꓢ-ꓐ-ꓢꓗ-ꓣ ꓥ ꓟꓲ ꓬꓲ ꓢꓲ ꓠꓲ ꓟꓬꓽ ꓠꓬꓲ ꓢꓳ ꓓꓴ ꓬꓲ ꓡꓯ꓿ ꓮ ꓟꓶ ꓣꓳ ꓢꓴ ꓓꓴ ꓠꓽ ꓠꓲ we want to meet them ꓬꓲ ꓪꓽ ꓔꓯ ꓥꓪ ꓠꓴ ꓜꓲ ꓡꓰ ꓘꓳ ꓠꓲ ꓫꓵˍ ꓡꓳ꓿ ꓥ ꓠꓬꓲ ꓬꓲ ꓪꓽ ꓔꓯ ꓥꓪ ꓠꓴ ꓜꓲ ꓠꓲ ꓫꓵˍ ꓡꓳ ꓐꓯˍ ꓟ ꓥ ꓪ ꓥꓳ ꓠꓯ꓿ We want to meet them ꓬꓲ ꓪꓽ ꓔꓯ ꓥꓪ ꓠꓴ ꓜꓲ ꓠꓲ ꓫꓵˍ ꓡꓳ꓿ ꓣꓳ ꓡꓯꓼ ꓫꓵ ꓢꓴ ꓢꓲ ꓓꓴ ꓬꓲ ꓡꓯ ꓥꓳ ꓠꓯ꓿ He wants to meet her ꓬꓲ ꓠꓽ ꓠꓲ ꓬꓲ ꓔꓯ ꓜꓲ ꓠꓲ ꓫꓵˍ ꓡꓳ ꓐꓯˍ ꓟ ꓥ ꓪ ꓥꓳ ꓠꓯ꓿ ꓬꓲ ꓠꓬ ꓬꓲ ꓔꓯ ꓜꓲ ꓠꓲ ꓫꓵˍ ꓡꓳ꓿ He wants to meet her ꓜꓽ ꓑꓸ ꓜꓽ ꓬꓲ ꓠꓽ ꓠꓲ ꓜꓽ ꓟꓶ ꓜꓽ ꓬꓲ ꓔꓯ ꓜꓲ ꓠꓲꓹ ꓫꓵˍ ꓡꓳ ꓐꓯ ꓕꓯ ꓠꓲ he wants to meet her ꓪꓴꓸ ꓡꓰ ꓐꓯ ꓥ ꓥꓳ ꓠꓯ꓿ ꓝꓮꓲ ꓕꓲ ꓟꓬꓱ ꓟꓽ ꓞꓲ ꓣꓱꓽ ꓢꓴ ꓓꓴ ꓠꓲ I want to meet him ꓬꓲ ꓔꓯ ꓥꓪ ꓜꓲ ꓡꓰ ꓘꓴ ꓠꓲꓹ ꓫꓵˍ ꓡꓳ꓿ ꓬꓲ ꓔꓯ ꓥꓪ ꓜꓲ ꓠꓲꓹ ꓫꓵˍ ꓡꓳ ꓐꓯˍ ꓟ ꓥ ꓥꓳ ꓠꓯ꓿ I want to meet him ꓬꓲ ꓔꓯ ꓥꓪ ꓜꓲ ꓠꓲꓹ ꓫꓵˍ ꓡꓳ꓿ ꓮ ꓟꓶ ꓕꓲ ꓩꓴ ꓠꓽ ꓠꓲ ꓣꓳ ꓠ ꓠꓬꓲ ꓘꓶꓽ ꓕꓲ ꓧꓶꓸ ꓢꓴ ꓢꓲ ꓓꓴ ꓬꓰ ꓡꓯ ꓥꓳ ꓠꓯ꓿ Do you want to meet him? ꓬꓲ ꓔꓯ ꓠꓴ ꓜꓲ ꓠꓲꓹ ꓫꓵˍ ꓡ ꓐꓯˍ ꓟ ꓥ ꓥꓳ ꓠꓯ꓿ Do you want to meet him? ꓠꓴ ꓬꓲ ꓔꓯ ꓜꓲ ꓠꓲꓹ ꓫꓵˍ ꓡ꓿ ꓮ ꓟꓶ ꓣꓳ ꓢꓴ ꓓꓴ ꓠꓲ Do you want to meet them? ꓬꓲ ꓪꓽ ꓔꓯ ꓠꓴ ꓜꓲ ꓠꓲꓹ ꓫꓵˍ ꓡ ꓐꓯˍ ꓟ ꓥ ꓥꓳ ꓠꓯ꓿ Do you want to meet them? ꓬꓲ ꓪꓽ ꓔꓯ ꓠꓴ ꓜꓲ ꓠꓲꓹ ꓫꓵˍ ꓡ ꓥꓳ ꓠꓯ꓿ ꓮ ꓠ ꓙꓲ ꓙꓲ ꓗ ꓛꓬ ꓟ ꓟꓶ ꓡꓯꓼ ꓫꓵ ꓔꓲ ꓢꓴ ꓢꓴ ꓡꓯ꓿ Do you want to meet her? ꓟꓶ ꓬꓲ ꓔꓯ ꓠꓴ ꓜꓲ ꓠꓲꓹ ꓫꓵˍ ꓡ ꓥꓳ ꓠꓯ꓿ ꓥ ꓠꓬꓲ ꓬꓲ ꓔꓯ ꓠꓴ ꓜꓲ ꓠꓲꓹ ꓫꓵˍ ꓡ ꓐꓯˍ ꓟ ꓥ ꓪ꓿ Do you want to meet her? ꓬꓲ ꓔꓯ ꓠꓴ ꓜꓲ ꓠꓲꓹ ꓫꓵˍ ꓡ꓿ ꓮ ꓟꓶ ꓣꓳ ꓡꓯꓼ ꓫꓵ ꓢꓴ ꓢꓴ ꓓꓰ ꓡꓯ꓿ Do you want to meet us? ꓥꓪ ꓔꓯ ꓥꓪ ꓠꓴ ꓔꓯ ꓠꓴ ꓜꓲ ꓠꓲꓹ ꓫꓵˍ ꓡ ꓐꓯˍ ꓟ ꓥ ꓪ꓿ Do you want to meet us? ꓥꓪ ꓠꓴ ꓔꓯ ꓠꓴ ꓜꓲ ꓠꓲꓹ ꓫꓵˍ ꓡ꓿ ꓝꓮꓲ ꓕꓲ ꓟ ꓡꓰ ꓟꓽ ꓞꓲ ꓣꓳ ꓢꓴ ꓠꓬꓲ ꓓꓻ ꓠꓽ ꓠꓲ Does she want to meet me? ꓥꓪ ꓔꓯ ꓬꓲ ꓜꓲ ꓡꓯꓽ ꓘꓳ ꓠꓲꓹ ꓫꓵˍ ꓡ ꓐꓯˍ ꓟ ꓥ ꓪ꓿ ꓜꓽ ꓟꓶ ꓜꓽ ꓬꓲ ꓥꓪ ꓔꓯ ꓜꓲ ꓡꓯꓽ ꓘꓳ ꓠꓲꓹ ꓫꓵˍ ꓡ ꓐꓯˍ ꓓꓽ ꓠꓲ Does she want to meet me? ꓮ ꓡꓲ ꓐꓯˍ ꓥ ꓥꓳ ꓠꓯ꓿ ꓮ ꓟꓶ ꓣꓳ ꓢꓴ ꓓꓻ ꓠꓲ Does she want to meet us? ꓣꓳ ꓔꓯ ꓬꓲ ꓜꓲ ꓠꓲꓹ ꓫꓵˍ ꓡ ꓐꓯˍ ꓟ ꓥ ꓪ ꓥꓳ ꓠꓯ꓿ ꓥ ꓠꓬꓲ ꓥꓪ ꓠꓴ ꓔꓯ ꓬꓲ ꓜꓲ ꓠꓲꓹ ꓫꓵˍ ꓡ ꓐꓯˍ ꓓꓽ ꓠꓲ Does she want to meet us? ꓣꓳ ꓔꓯ ꓬꓲ ꓜꓲ ꓠꓲꓹ ꓫꓵˍ ꓡ꓿ ꓜꓽ ꓟꓶ ꓜꓽ ꓔꓯ ꓐꓯ ꓠꓬ ꓟ ꓥ ꓪ ꓥꓳ ꓠꓯ꓿ ꓡꓯꓼ ꓫꓵ ꓢꓴ ꓓꓻ ꓠꓽ ꓠꓲ Does she want to meet them? ꓬꓲ ꓪꓽ ꓔꓯ ꓬꓲ ꓜꓲ ꓠꓲꓹ ꓫꓵˍ ꓡ ꓐꓯˍ ꓟ ꓥ ꓪ ꓥꓳ ꓠꓯ꓿ Does she want to meet them? ꓬꓲ ꓪꓽ ꓔꓯ ꓬꓲ ꓜꓲ ꓠꓲꓹ ꓫꓵˍ ꓡ꓿ ꓣꓳ ꓡꓯꓼ ꓫꓵ ꓢꓴ ꓠꓯ ꓥꓳ ꓠꓯ꓿ Does she want to meet you? ꓠꓴ ꓔꓯ ꓬꓲ ꓜꓲ ꓠꓲꓹ ꓫꓵˍ ꓡ꓿ ꓜꓽ ꓟꓶ ꓜꓽ ꓔꓯ ꓣꓳ ꓐꓯ ꓠꓬ ꓥꓳ ꓠꓯ she ꓐꓯ ꓓꓴ ꓟ ꓠꓲ Does she want to meet you? ꓠꓴ ꓔꓯ ꓬꓲ ꓜꓲ ꓠꓲꓹ ꓫꓵˍ ꓡ ꓐꓯˍ ꓟ ꓥ ꓪ꓿ ꓬꓲ ꓟꓶ ꓠꓬꓲ ꓘꓶꓽ ꓟ ꓠꓽ ꓠꓲ Does she want to meet him? ꓬꓲ ꓔꓯ ꓬꓲ ꓜꓲ ꓠꓲꓹ ꓫꓵˍ ꓡ ꓐꓯˍ ꓟ ꓥ ꓪ ꓥꓳ ꓠꓯ꓿ ꓜꓽ ꓑꓸ ꓜꓽ ꓬꓲ ꓔꓯ ꓜꓽ ꓟꓶ ꓜꓽ ꓬꓲ ꓜꓲ ꓠꓲꓹ ꓫꓵˍ ꓡ ꓐꓯˍ ꓓꓽ ꓠꓲ Does she want to meet him? ꓮ ꓡꓲ ꓐꓯˍ ꓥ ꓪ ꓥꓳ ꓠꓯ꓿ ꓬꓲ ꓟꓶ ꓕꓲ ꓘꓶꓽ ꓣꓳ ꓢꓴ ꓓꓴ ꓠꓲ Does she want to meet? ꓬꓲ ꓜꓲ ꓡꓯꓽ ꓘꓳ ꓠꓲꓹ ꓫꓵˍ ꓡ ꓐꓯˍ ꓟ ꓥ ꓪ ꓥꓳ ꓠꓯ꓿ ꓥ ꓠꓬꓲ ꓬꓲ ꓜꓲ ꓠꓲꓹ ꓫꓵˍ ꓡ ꓐꓯˍ ꓟ ꓥ ꓪ꓿ Does she want to meet? ꓬꓲ ꓜꓲ ꓠꓲꓹ ꓫꓵˍ ꓡ꓿ ꓜꓽ ꓟꓶ ꓜꓽ ꓬꓲ ꓜꓲ ꓠꓲꓹ ꓫꓵˍ ꓡ ꓐꓯˍ ꓓꓽ ꓠꓲ Does she want to meet? ꓮ ꓡꓲ ꓐꓯˍ ꓥ ꓪ ꓥꓳ ꓠꓯ꓿ ꓮ ꓪ ꓕꓲ ꓕꓲ ꓟ ꓪ ꓔꓯ ꓠꓲ ꓠꓲ ꓣꓳ ꓮ ꓟꓬꓹ ꓘꓶꓽ ꓮ ꓟꓬꓹ ꓩꓴ ꓙ ꓜꓲ ꓐꓷˍ ꓥꓳ ꓐꓰ ꓥꓳ ꓡꓳ ꓩꓴ ꓡ ꓥꓳ ꓥꓳ ꓠꓯ꓿ ꓠꓴ ꓪꓽ ꓔꓯ ꓙ ꓜꓲ ꓐꓷˍ ꓠꓬ ꓗ ꓟꓯꓸ ꓕꓴ ꓗꓪ ꓥ ꓟꓲ ꓟꓸ ꓖꓶ ꓩꓴ ꓡꓯ꓿ ꓥ ꓠꓬ ꓛꓳꓽ ꓒꓯꓹ ꓔꓯ ꓥ ꓟꓲ ꓐꓱ ꓖꓶˍ ꓟ ꓙꓳ ꓝꓲ꓿ ꓮꓽ ꓙꓵ ꓢꓲ ꓔꓯ ꓧꓪ ꓧꓪ꓿ See you next video.